ꓮꓽ ꓙꓵ ꓢꓴ ꓔꓯ ꓧꓪ ꓧꓪ꓿ ꓠꓬꓲꓸ ꓠꓬꓲ ꓟꓸ ꓓꓳꓽ ꓔꓯ RVA ꓡꓲ-ꓢꓴ ꓢꓯꓼ ꓗꓪ ꓐꓰ ꓐꓯ ꓐꓶ ꓩꓴ ꓡ ꓥꓳ꓿ ꓔꓳ ꓫꓴ ꓕꓲ ꓕꓯ-ꓪꓽ ꓗꓪ ꓢꓯꓼ ꓪꓽ ꓠꓬꓲˍ ꓟ ꓟꓵꓽ ꓜꓳꓽ ꓙꓴ ꓗꓷ ꓢꓲ ꓙ-ꓑꓮꓠ ꓗꓪ ꓥ ꓟꓲ ꓢꓴ-ꓠ-ꓟꓲ ꓬꓲꓻ ꓙ ꓟꓵꓽ ꓜꓳꓽ ꓔꓯ ꓤ ꓟꓳꓻ ꓔ ꓠꓹ ꓟ ꓐꓯ ꓖꓶˍ ꓟ ꓓꓴ꓿ ꓕꓯ-ꓪꓽ ꓗꓪ ꓮꓽ ꓟꓲꓸ ꓟꓶꓽ ꓘꓶꓽ ꓙꓵꓹ ꓕꓯ ꓢꓯꓼ ꓞꓳꓼ ꓟꓯꓼ-ꓠꓲ-ꓚꓬꓴ ꓙꓳˍ ꓟ ꓟꓵꓽ ꓜꓳꓽ ꓕꓲ ꓟ ꓙꓵꓹ ꓗꓷ ꓟ ꓪꓴꓽ ꓠꓬꓲ ꓧꓳꓽ ꓛꓱ ꓕꓲ ꓟ ꓚ ꓖꓴ ꓧꓶꓸ ꓡꓰ ꓢꓲ ꓦꓲ ꓓꓽ ꓟ ꓕꓲ ꓐꓱ ꓐꓬ ꓡꓰꓳ ꓐꓰ ꓢꓲ ꓪꓽ ꓡꓳ꓿ ꓕꓯ-ꓪꓽ ꓟꓵꓽ ꓘꓳꓼ ꓔꓯ ꓟꓳꓸ ꓐꓯ ꓑꓶ ꓔꓶꓸ ꓗꓪ ꓠꓬ ꓮꓽ ꓟꓲꓸ ꓟꓶꓽ ꓘꓶꓽ ꓝꓲꓸ ꓕꓯ ꓙꓵꓹ ꓗꓷ ꓓꓵꓹ ꓗꓷ ꓟ ꓟꓵꓽ ꓜꓳꓽ ꓠꓬ ꓢꓯꓼ ꓫꓵꓽ ꓟꓯꓼ-ꓠꓲ-ꓚꓬꓴ ꓙꓳ ꓢꓲ ꓟꓲ ꓛꓬ ꓠꓯꓸ ꓘꓪ ꓗꓪ ꓡꓳ ꓔ ꓞꓳ ꓕꓶꓹ ꓟꓽ ꓞꓲ ꓗꓪ ꓟꓵꓽ ꓜꓳꓽ ꓙꓵꓹ ꓗꓷ ꓟ ꓥ ꓡꓳ ꓐꓰ ꓐꓯ ꓔ ꓡꓳ꓿ ꓓꓳ ꓫꓵꓽ ꓠꓬꓲ ꓲ-ꓓꓳ-ꓠꓲ-ꓫꓬ ꓤ ꓟꓶ ꓤ ꓐꓲ ꓔꓯ ꓡꓯꓽ ꓘꓳˍ ꓟ ꓗꓪ ꓗ-ꓔꓳ-ꓡꓲ ꓞꓳ ꓡꓱ ꓕꓲ ꓣꓳ ꓧꓪ ꓡꓰ ꓟꓽ ꓓꓳ꓿ ꓲ-ꓓꓳ-ꓠꓲ-ꓫꓬ ꓗꓴꓷꓼ ꓖꓳ ꓪꓴ ꓢꓴ-ꓡ-ꓪꓰ-ꓢꓲ ꓗꓪ ꓙꓳˍ ꓟ ꓟ-ꓠ-ꓓꓳ ꓡꓳ ꓒꓱ ꓗꓪ ꓟ 22 ꓘꓳꓼ ꓙꓳˍ ꓟ ꓮꓳ-ꓓꓵ ꓪꓯ-ꓠꓲ-ꓢ ꓢꓴ-ꓢꓲ-ꓡꓳ ꓠꓬ 2022 ꓘꓳꓼ ꓤ ꓟꓶ ꓤ ꓐꓲ ꓔꓯ ꓡꓯꓽ ꓘꓳˍ ꓟ ꓟꓲ-ꓢ ꓲ-ꓓꓳ-ꓠꓲ-ꓫꓬ 2022 ꓙꓴ ꓪꓴꓸ ꓞꓳ ꓘꓳ ꓣꓳ ꓟꓶ ꓡꓰ ꓢꓲ ꓗꓴꓷꓼ ꓘꓴ ꓗꓪ ꓟ ꓟꓵ ꓫꓴ ꓗꓴꓷꓼ ꓫꓴ ꓗꓪ ꓐꓰ ꓡ ꓢꓲ ꓔꓯ ꓡꓯꓽ ꓘꓳˍ ꓟ ꓠꓱꓸ ꓐꓯꓼ ꓤ ꓟꓶ ꓤ 36 ꓣꓳ ꓔꓯ ꓧꓪ ꓡꓰ ꓗꓷ ꓟ ꓥꓳ꓿ ꓟꓲ-ꓢ ꓲ-ꓓꓳ-ꓠꓲ-ꓫꓬ 2022 ꓘꓳꓼ ꓐꓲ ꓔꓯ ꓡꓯꓽ ꓘꓳˍ ꓟ ꓑꓮꓲ ꓔꓯ ꓗꓴꓸ ꓦ ꓞꓲ ꓥꓪꓽ ꓠꓬꓲ ꓕꓯ ꓲ-ꓓꓳ-ꓠꓲ-ꓫꓬ ꓗꓴꓷꓼ ꓡꓳ ꓒꓱ ꓓꓽ ꓟ ꓥ ꓟ ꓙ-ꓗ-ꓔ ꓗꓪ ꓬꓰ ꓗꓷ ꓟ ꓥ ꓡꓳ꓿ ꓧꓪ ꓡꓰ ꓟ ꓤ ꓟꓶ ꓤ ꓠꓬ ꓢꓲꓽ ꓫꓬ ꓟ ꓢ ꓣꓳ ꓕꓲ ꓗꓳꓹ ꓓꓵ ꓞꓳ Holy Trinity Community ꓐꓰ Catholic Charismatic Prayer Fellowship ꓜꓴ ꓗꓴꓷꓼ ꓟꓲ ꓣꓱꓽ ꓙ ꓔꓬ ꓢꓴ ꓕꓲ ꓣꓳ ꓥ ꓡꓳ꓿ ꓟꓲ-ꓢ ꓲ-ꓓꓳ-ꓠꓲ-ꓫꓬ 2022 ꓥ ꓟ ꓮꓳ-ꓓꓵ ꓠꓬ ꓡ ꓠꓹ ꓟ 2023 ꓘꓳꓼ ꓕꓯ ꓥ ꓟꓲ ꓟꓲ-ꓢ ꓪꓳꓽ ꓐꓲ ꓔꓯ ꓡꓯꓽ ꓘꓳˍ ꓟ ꓗꓪ ꓲ-ꓓꓳ-ꓠꓲ-ꓫꓬ ꓗꓴꓷꓼ ꓐꓱ ꓶ ꓐꓲ ꓔꓯ ꓓꓴ ꓥꓳ ꓐꓰ ꓢꓲ ꓪꓽ ꓡꓳ꓿ ꓓꓳ ꓫꓵꓽ ꓢ ꓑꓬꓲ ꓪꓴꓸ ꓡꓱꓽ ꓡꓳ ꓒꓱ ꓢꓲ ꓗꓸ ꓞꓳ ꓘꓹ ꓗꓪ ꓞꓳ ꓤ ꓥꓪꓽ ꓣꓳ ꓫꓵꓽ ꓟ ꓓꓳ꓿ ꓟꓸ-ꓓ-ꓡꓲ ꓟꓵꓽ ꓫꓴ ꓑꓬꓲ ꓪꓴꓸ ꓡꓱꓽ ꓡꓳ ꓒꓱ ꓮꓽ ꓛꓬꓹ ꓔ ꓞꓳ ꓘꓹ ꓜꓴ ꓗꓪ ꓟ ꓢꓲ ꓗꓸ ꓘꓹ ꓙ ꓖꓴ ꓠꓽ ꓑ ꓢ ꓗꓪ ꓟ ꓮꓸ ꓖꓸ ꓐꓱ ꓕꓲ ꓟ ꓗꓪ ꓗꓴ ꓦ ꓞꓲ ꓦꓲ ꓠꓬꓲ ꓠꓯꓼ ꓕꓯ ꓤ ꓑꓸ ꓤ ꓤ ꓟꓶ ꓤ ꓥꓪꓽ ꓣꓳ ꓗꓶꓸ ꓝꓲꓸ ꓗꓪ ꓮꓸ ꓕꓽ ꓗꓸ ꓔ ꓟ ꓠꓻ ꓓꓴ ꓗꓪ ꓐꓰ ꓫꓵꓻ ꓗꓷ ꓟ ꓫꓵꓻ ꓪꓴ ꓒꓬꓱꓼ ꓗꓷꓳ꓿ ꓫꓵꓻ ꓢꓴ ꓐꓴ ꓠꓬ ꓮꓸ ꓖꓸ ꓐꓱ ꓢꓲ ꓒꓽ ꓪꓴꓸ ꓟꓽ ꓙꓲ ꓬꓲ ꓤ ꓟꓶ ꓐꓰ ꓬꓲ ꓮꓸ ꓟꓲ ꓪꓴꓸ ꓒꓳꓹ ꓡꓳꓸ ꓐꓰ ꓬꓲ ꓮꓸ ꓟꓲ ꓐꓴ ꓥ ꓡꓳ ꓐꓰ ꓢꓲ ꓪꓽ ꓡꓳ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓫꓸ ꓟꓳ ꓪ꓿ ꓥꓪ ꓠꓬ ꓢꓲ ꓢꓲ ꓡꓬ ꓗꓴ ꓢꓲ ꓟꓲ ꓥ ꓡꓳ꓿